ꓧꓪ ꓔꓲ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓡꓳꓹ ꓬꓰ ꓟ ꓔꓲ ꓫꓵꓽ ꓠꓽ ꓗꓪ ꓐꓯ ꓟꓸ ꓖꓶ ꓡꓳꓹ ꓬꓰ ꓟ ꓞꓳ ꓮꓳ ꓡꓰ ꓠ ꓠꓬꓲ ꓔ ꓟ ꓔꓯ ꓚ ꓢꓴ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓠꓯ-ꓢꓲ-ꓬ ꓘꓵꓼ ꓐꓯˍ ꓟ ꓙꓲ ꓠꓲꓹ ꓐꓰ ꓝꓲ ꓓꓴ ꓐꓴ ꓙꓲ ꓠꓲꓹ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓔꓯ ꓠ ꓠꓬꓲ ꓔ ꓟ ꓥ ꓪ꓿ ꓖꓳ ꓟ ꓔꓯ ꓡꓳꓹ ꓬꓰ ꓟ ꓔꓲ ꓫꓵꓽ ꓠꓽ ꓗꓪ ꓗꓶꓸ ꓕꓯ ꓙꓲ-ꓢꓴ ꓢꓲ ꓜꓽ ꓐꓴ ꓠꓬ ꓪꓴ-ꓢ ꓕꓲ ꓟ ꓙꓲ-ꓢꓴ ꓐꓹ ꓐ ꓢꓲ ꓒꓽ ꓕꓲ ꓣꓳ ꓬꓰ-ꓢꓴ ꓙꓲ-ꓢꓴ ꓢꓲꓽ ꓫꓬ ꓟ ꓦ ꓕꓲ ꓣꓳ ꓐꓰ ꓕꓱ ꓡꓱ ꓙꓲ ꓡꓳꓹ ꓬꓰ ꓟ ꓥ ꓡꓳ ꓐꓰ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓕꓱ ꓟ ꓔꓯ ꓚ ꓢꓲ ꓝꓮꓲ ꓐꓯ ꓟꓸ ꓖꓶ ꓓꓴ ꓥꓳ꓿ ꓖꓳ ꓡꓱ ꓥ ꓟꓲ ꓙꓲ-ꓢꓴ ꓢꓲ ꓜꓽ ꓐꓴ ꓠꓯꓸꓼ ꓗꓪ ꓙꓲ ꓠꓲꓹ ꓚꓱꓽ ꓗꓪ ꓮ ꓤ ꓮ ꓤ ꓠꓬ ꓘꓳ ꓣꓴˍ ꓟ ꓟꓽ ꓪꓽ ꓡꓯꓽ ꓘꓳˍ ꓟ ꓙꓳ ꓡ ꓐꓷ꓿ ꓔꓲ ꓒ ꓮ-ꓣꓲ-ꓳ-ꓢꓲ ꓐꓯ ꓢꓴ ꓟ ꓡꓰ AD 200 ꓘꓳꓼ ꓗꓽ ꓡꓯ ꓗꓽ ꓙꓲ ꓗꓪ ꓮ ꓡꓲ ꓐꓯ ꓡ ꓥ ꓐꓯ ꓠꓬ ꓢꓲ ꓒꓽ ꓬꓰ-ꓢꓴ ꓠꓬ ꓐꓹ ꓐ ꓪꓴ-ꓢ ꓠꓯꓸꓼ ꓗꓪ ꓓꓳ ꓡ ꓟ ꓥ ꓡꓳ꓿ ꓬꓲ ꓠꓬ ꓐꓹ ꓐ ꓪꓴ-ꓢ ꓡꓰ ꓚꓰꓼ ꓔ ꓟ ꓔꓯ ꓑꓯꓹ ꓟꓶ ꓢꓴ ꓥ ꓡꓳ꓿ ꓐꓯ ꓟꓴ ꓢꓴˍ ꓟ ꓠꓬ ꓬꓲ ꓠꓬ ꓚꓰꓼ ꓔ ꓟ ꓔꓯ ꓑꓯꓹ ꓟꓶ ꓢꓴ ꓥ ꓟ ꓪꓴꓸ ꓠꓬꓲ ꓠꓲ ꓣꓳꓽ ꓟꓲ ꓠꓯ ꓞꓳ ꓤ ꓡꓰ ꓐꓰ ꓥ ꓪ ꓐꓰ ꓕꓱ ꓡꓱ ꓬꓲ ꓟꓸ ꓟꓲ ꓓꓳˍ ꓟ ꓥ ꓪ꓿ ꓮꓸ ꓫꓵˍ ꓟꓲ ꓬꓲꓻ ꓐ ꓡ ꓢꓴ ꓪꓴ-ꓢ ꓟꓽ ꓥ ꓐꓯˍ ꓟ ꓬꓲ ꓟꓸ ꓟꓲ ꓓꓳˍ ꓟ ꓗꓷ ꓡꓯꓽ ꓓꓴ ꓟ ꓥ ꓪ꓿ ꓠꓬꓲꓽ ꓟ ꓕꓲ ꓟ ꓢꓲꓽ ꓫꓬ ꓟ ꓦ ꓥ ꓟꓲ ꓐꓹ ꓐ ꓐꓰ ꓤ ꓔꓲꓸ ꓗꓪ ꓐꓰ ꓓꓳ ꓡ ꓟ ꓥ ꓢꓲ ꓬꓲ ꓠꓬ ꓐꓹ ꓐ ꓐꓰ ꓤ ꓔꓲꓸ ꓡꓰ ꓚꓰꓼ ꓔ ꓟ ꓔꓯ ꓑꓯꓹ ꓟꓶ ꓢꓴ ꓥ ꓡꓳ ꓐꓰ ꓕꓱ ꓡꓱ ꓐꓯ ꓡ ꓡꓳ꓿ ꓖꓳ ꓕꓲ ꓘꓳꓸ ꓗꓪ ꓚꓳ ꓙꓲ-ꓢꓴ ꓢꓲ ꓤ ꓐꓴ ꓠꓯꓸꓼ ꓗꓪ ꓙꓲ ꓠꓲꓹ ꓚꓱꓽ ꓔꓯ ꓟꓳꓸ ꓐꓯ ꓔꓳꓹ ꓡꓯꓽ ꓘꓳˍ ꓟ ꓟꓬꓽ ꓠꓬꓲ ꓐꓶꓹ ꓠꓬꓲ ꓙꓽ ꓜꓲꓼ ꓡ ꓟ ꓙꓳ ꓡ ꓕꓱ ꓡꓱ ꓗꓷ ꓡꓰˍ ꓡꓳ꓿ ꓖꓳ ꓕꓯ AD 325 ꓘꓳꓼ ꓕꓯ ꓠꓯ-ꓢꓲ-ꓬ ꓡꓳ ꓒꓱ ꓗꓪ ꓓꓽ ꓪꓴꓸ First Council of Nicaea ꓐꓯˍ ꓟ ꓔꓯ ꓖꓪꓽ ꓙꓱˍ ꓟ ꓔꓯ ꓬꓰ ꓡꓳꓹ ꓬꓰ ꓐꓷ꓿ ꓖꓳ ꓕꓲ ꓘꓳꓸ ꓗꓪ ꓠꓯ-ꓢꓲ-ꓬ ꓘꓵꓼ ꓐꓯˍ ꓟ ꓠꓯ-ꓢꓲ-ꓬ ꓙꓲ ꓠꓲꓹ ꓐꓯ ꓢꓲ ꓕꓱ ꓡꓱ ꓓꓳ ꓡ ꓟ ꓥ ꓐꓷ꓿ ꓖꓳ ꓡꓱ ꓥ ꓟꓲ ꓗꓳ-ꓢ-ꓔꓯ-ꓔꓲ-ꓠꓴ-ꓐꓯ ꓐꓯˍ ꓟ ꓡꓳ ꓒꓱ ꓗꓪ ꓖꓪꓽ ꓙꓱˍ ꓟ First Council of Constantinople ꓐꓯˍ ꓟ ꓗꓳ-ꓢ-ꓔꓲ-ꓠꓴ-ꓐꓯ ꓡꓳ ꓒꓱ ꓗꓪ ꓓꓽ ꓪꓴꓸ ꓖꓪꓽ ꓙꓱ ꓜꓲꓼ ꓓꓴ ꓗꓪ ꓢꓲ ꓠꓲ ꓕꓱ ꓟ ꓔꓯ ꓫꓬꓹ ꓑꓱ ꓠꓬꓲ ꓔ ꓟ ꓫꓬꓹ ꓑꓱ ꓮꓽ ꓙꓵ ꓒ ꓜꓲꓼ ꓕꓱ ꓡꓱ ꓖꓪꓽ ꓙꓱ ꓞꓰꓻ ꓣꓳ ꓫꓵꓽ ꓥ ꓐꓷ꓿ ꓕꓱ ꓟ ꓔꓯ ꓠꓬ AD 381 ꓘꓳꓼ ꓗꓪ ꓣꓳ ꓫꓵꓽ ꓥ ꓐꓷ꓿ ꓝꓮꓲ ꓝꓲ ꓓꓴ ꓐꓴ ꓙꓲ ꓠꓲꓹ ꓐꓯˍ ꓟ ꓮ ꓑꓳ ꓢ ꓘꓵꓼ ꓐꓯˍ ꓟ ꓙꓳˍ ꓡꓳ꓿ ꓖꓳ ꓟ ꓔꓯ ꓠꓬ ꓟꓲ ꓡ ꓗꓪ ꓟ ꓖꓪ ꓙꓲ ꓜꓲꓼ ꓓꓴ ꓗꓪ ꓠꓯꓼ ꓢꓯꓸ ꓙꓵꓻ ꓠꓲꓹ ꓔꓯ ꓝꓮꓲ ꓕꓲ ꓧꓪꓹ ꓮꓸ ꓔꓲꓸ ꓓꓴ ꓠ ꓐꓳ ꓦ ꓟ ꓥ ꓐꓷ꓿ AD 390 ꓘꓳꓼ ꓕꓯ ꓓꓳ ꓡ ꓟ ꓥ ꓐꓷ ꓥ꓿ ꓕꓱ ꓠꓬꓲ ꓟ ꓠꓬꓲꓽ ꓗꓴꓸ ꓚ ꓗꓪ ꓟꓽ ꓪꓽ ꓡꓰ ꓧꓳ ꓟꓽ ꓫꓱꓽ ꓡꓰ ꓧꓪꓽ ꓟ ꓠꓬ ꓠꓯꓼ ꓢꓯꓸ ꓙꓵꓻ ꓠꓲꓹ ꓠꓬ ꓮꓽ ꓙꓵ ꓫꓵ ꓐꓳ ꓦ ꓟ ꓥ ꓢꓲ ꓢꓲ ꓒꓽ ꓬꓰ-ꓢꓴ ꓠꓬ ꓪꓴ-ꓢ ꓥ ꓡꓳ ꓐꓯˍ ꓟ ꓔꓯ ꓟꓬꓽ ꓠꓬꓲ ꓟꓳꓻ ꓡ ꓠ ꓢꓲꓽ ꓫꓬ ꓟ ꓦ ꓔꓯ ꓥ ꓟꓲ ꓪꓴ-ꓢ ꓥ ꓟ ꓔꓯ ꓟꓬꓽ ꓠꓬꓲ ꓟꓳꓻ ꓡ ꓠ ꓐꓳ ꓔ ꓟ ꓥ ꓐꓷ꓿ ꓝꓲ ꓓꓴ ꓐꓴ ꓙꓵꓻ ꓠꓲꓹ ꓢꓲ ꓒꓽ ꓬꓰ-ꓢꓴ ꓔꓯ ꓪꓴ-ꓢ ꓥ ꓡꓳ ꓐꓰ ꓕꓱ ꓡꓰ ꓟꓽ ꓐꓳ ꓔ ꓐꓷ꓿ ꓮ ꓡꓲ ꓔ ꓠꓲ ꓟꓽ ꓐꓳ ꓔ ꓥ ꓐꓯ ꓠꓬ ꓕꓱ ꓟ ꓠꓬ ꓟꓽ ꓐꓳ ꓔ ꓥ ꓟꓲ ꓙꓲ-ꓢꓴ ꓢꓲ ꓤ ꓐꓴ ꓠꓬ ꓢꓷꓸ ꓔ ꓡꓳ ꓐꓯˍ ꓟ ꓕꓱ ꓡꓰ ꓓꓵꓽ ꓙꓽ ꓢꓷꓸ ꓟꓽ ꓐꓳ ꓔ ꓟ ꓥ ꓐꓷ꓿ ꓢꓲꓽ ꓫꓬ ꓟ ꓦ ꓔꓯ ꓥ ꓟꓲ ꓖꓳ ꓟ ꓡꓰ ꓐꓰ ꓕꓲ ꓡꓰ ꓥ ꓐꓷ꓿ ꓠꓯꓼ ꓢꓲ-ꓬ ꓙꓵꓻ ꓠꓲꓹ ꓚꓱꓽ ꓗꓪ ꓠꓬ ꓢꓲ ꓒꓽ ꓬꓰ-ꓢꓴ ꓔꓯ ꓮ ꓡꓲ ꓐꓯ ꓔ ꓥ ꓟꓯ ꓬꓲ ꓪꓴꓸ ꓚꓰꓼ ꓔ ꓟ ꓐꓹ ꓐ ꓗꓪ ꓐꓰ ꓒꓬꓱꓼ ꓡ ꓡꓳ ꓐꓰ ꓕꓱ ꓡꓱ ꓐꓳ ꓔ ꓡꓳ꓿ ꓪꓴ-ꓢ ꓐꓰ ꓪꓴ-ꓢ ꓥ ꓡꓳ꓿ ꓪꓴ-ꓢ ꓚꓵ ꓚꓵ ꓥ ꓡꓳ ꓐꓰ ꓐꓳ ꓔ ꓡꓳ꓿ ꓖꓳ ꓡꓱ ꓥ ꓟꓲ ꓝꓲ ꓓꓴ ꓐꓴ ꓙꓵꓻ ꓠꓲꓹ ꓪꓽ ꓠꓬ ꓕꓱ ꓟ ꓐꓳ ꓔ ꓟ ꓟꓽ ꓙꓳ꓿ ꓠꓬꓲꓽ ꓫꓵꓽ ꓕꓲ ꓫꓵꓽ ꓢꓲꓽ ꓫꓬ ꓟ ꓦ ꓔꓯ ꓥ ꓟꓲ ꓠꓯꓼ ꓢꓲ-ꓬ ꓙꓵꓻ ꓠꓲꓹ ꓠꓯꓸꓼ ꓗꓪ ꓡꓰ ꓐꓳ ꓔ ꓥ ꓐꓯ ꓠꓬ ꓢꓲ ꓒꓽ ꓥ ꓟ ꓢꓲꓽ ꓫꓬ ꓟ ꓦ ꓟꓲ ꓔꓬ ꓡꓳ꓿ ꓬꓲ ꓔꓯ ꓐꓹ ꓐ ꓐꓰ ꓤ ꓔꓲ ꓕꓲ ꓪꓺꓼ ꓕꓲ ꓡꓲꓹ ꓐꓰ ꓫꓱꓸ ꓖꓶˍ ꓡꓳ꓿ ꓕꓱ ꓕꓲ ꓗꓳꓸ ꓗꓪ ꓢꓲꓽ ꓫꓬ ꓟ ꓔꓯ ꓪꓴ-ꓢ ꓐꓳ ꓔ ꓟ ꓟꓽ ꓙꓳˍ ꓥ ꓟꓲ ꓪꓴ-ꓢ ꓐꓰ ꓕꓲ ꓡꓲꓹ ꓫꓱꓸ ꓖꓶˍ ꓡꓳ꓿ ꓕꓲ ꓡꓲꓹ ꓒꓵꓽ ꓔꓬ ꓡꓳ ꓐꓰ ꓐꓳ ꓔ ꓡꓳ꓿ ꓖꓳ ꓡꓱ ꓥ ꓟꓲ ꓝꓲ ꓓꓴ ꓐꓴ ꓙꓵꓻ ꓠꓲꓹ ꓪꓽ ꓘꓴ ꓘꓶꓽ ꓗꓪ ꓠꓬ ꓕꓱ ꓟ ꓔꓯ ꓮꓽ ꓘꓶꓸ ꓐꓯ ꓔ ꓟ ꓟꓽ ꓙꓳ꓿ ꓠꓬꓲꓸ ꓠꓬꓲ ꓣꓳ ꓝꓲ ꓓꓴ ꓐꓴ ꓙꓵꓻ ꓠꓲꓹ ꓪꓽ ꓘꓴ ꓘꓶꓽ ꓔꓯ ꓣꓳ ꓠ ꓠꓹ ꓓꓴ ꓬꓰ ꓡꓯ꓿ ꓝꓲ ꓓꓴ ꓐꓴ ꓙꓵꓻ ꓠꓲꓹ ꓮꓸ ꓫꓵˍ ꓟꓲ ꓐ ꓡ ꓢꓴ ꓟꓴꓽ ꓗꓪ ꓐꓰ ꓟꓲ ꓠꓯ ꓔꓯ ꓚꓰꓽ ꓢꓴ ꓐꓹ ꓐ ꓪꓴ-ꓢ ꓔꓯ ꓥꓪ ꓙꓲ ꓔꓬ ꓡꓳ꓿ ꓢꓲꓽ ꓫꓬ ꓟ ꓦ ꓢꓯꓼ ꓪꓽ ꓗꓪ ꓐꓰ ꓢꓲꓽ ꓫꓬ ꓟ-ꓡꓲ-ꓬ ꓠꓯꓸꓼ ꓗꓪ ꓤ ꓶꓻ ꓡꓰ ꓢꓲ ꓦꓵꓻ ꓔ ꓟ ꓤ ꓔꓲꓸ ꓢꓲ ꓒꓽ ꓬꓰ-ꓢꓴ ꓙꓲ-ꓢꓴ ꓔꓯˍ ꓟꓲ ꓥꓪ ꓙꓲ ꓔꓬ ꓡꓳ꓿ ꓑꓳ-ꓢꓲ-ꯎ ꓒꓲ-ꓡ ꓦꓬꓼ ꓠꓬꓲ ꓗꓪ ꓫꓸ ꓙꓵ ꓜꓲꓽ ꓢꓲ ꓡꓯꓼ ꓐꓳ ꓔꓶꓸ ꓓꓴ ꓗꓪ ꓫꓵꓻ ꓢꓲ ꓔꓴ ꓗꓷꓳ꓿ ꓪꓳꓽ ꓟꓴꓽ ꓗꓪ ꓬꓲꓼ ꓙꓵꓻ ꓢꓲ ꓢ ꓦꓬꓼ ꓗꓸ ꓠꓯꓸ ꓫꓬꓹ ꓟ ꓗꓪ ꓐꓰ ꓝꓮꓲ ꓢꓯꓸ ꓬꓲꓼ ꓡ ꓡꓳ꓿ ꓟꓴꓽ ꓗꓪ ꓗꓪ ꓓꓯ ꓙꓵꓻ ꓢꓲ ꓮꓸ ꓫꓵˍ ꓟꓲ ꓬꓰ ꓐ ꓡ ꓢꓴ ꓐꓹ ꓐ ꓪꓴ-ꓢ ꓡꓯꓼ ꓙ ꓗꓪ ꓠꓬꓲꓸ ꓠꓸ ꓔꓬ ꓡꓳ꓿ ꓫꓵꓻ ꓢꓴ ꓐꓲ ꓢꓰꓸ ꓔꓬ ꓢꓴ ꓔꓯ ꓐꓯ ꓟꓵ ꓘꓶꓽ ꓠꓹ ꓟ ꓟꓲ ꓓꓳꓽˍ ꓐꓰ ꓪꓽ ꓠꓬꓲˍ ꓟ ꓡꓰ ꓬꓲ ꓝꓮꓲ ꓛꓲ ꓡ ꓥꓳ꓿ ꓢꓲꓽ ꓫꓬ ꓟ ꓦ ꓔꓬ ꓟ ꓐꓰ ꓢꓲꓽ ꓫꓬ ꓟ ꓗ-ꓕꓳ-ꓡꓲ ꓘꓳ ꓜꓲ ꓞꓳ ꓢꓲꓽ ꓫꓬ ꓢꓴ ꓐꓴˍ ꓐꓰ ꓙꓲ-ꓢꓴ ꓠꓯꓸꓼ ꓗꓪ ꓕꓲ ꓠꓲꓹ ꓕꓲ ꓪꓺꓼ ꓥ ꓡꓳ꓿ ꓛꓬꓻ ꓗꓷ ꓟ ꓝꓴꓲ ꓖꓽ ꓖꓶ ꓟꓶˍ ꓡꓳ꓿ ꓫꓵꓻ ꓢꓴ ꓥ ꓟꓲ ꓝꓮꓲ ꓢꓯꓸ ꓬꓲꓼ ꓡ ꓡꓳ꓿ ꓕꓲ ꓞꓲꓼ ꓕꓲ ꓑ ꓢꓯꓼ ꓟꓬ ꓟꓶˍ ꓟ ꓔꓯ ꓥꓪ ꓙꓲ ꓔꓬ ꓡꓳ ꓐꓰ ꓕꓱ ꓡꓱ ꓐꓳ ꓔ ꓡꓳ꓿ ꓕꓱ ꓟ ꓠꓬ ꓝꓲ ꓓꓴ ꓐꓴ ꓙꓵꓻ ꓠꓲꓹ ꓐꓯˍ ꓟ ꓥ ꓪ꓿ ꓟꓸ ꓟꓲ ꓔꓯ ꓕꓱ ꓕꓲ ꓘꓳ ꓗꓪ ꓠꓽ ꓢꓲ ꓕꓴ ꓥꓳ꓿